ꓦꓯ ꓡꓳ꓾ ꓠꓲꓹ ꓠꓴ ꓟꓲ ꓜꓲ ꓠꓽ ꓪꓴꓽ ꓙꓲ ꓢꓲ ꓔꓯ ꓕꓲ ꓧꓪ ꓡꓲ ꓢꓲ ꓕꓯ ꓟ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪꓴꓸ ꓠꓬꓲ ꓠꓬꓲ ꓥ ꓟꓲ ꓓꓳ ꓫꓵ ꓡꓯꓼ ꓫꓵ ꓚ ꓟꓸ ꓖꓶ ꓩꓴ ꓡ ꓥꓳ꓿ ꓠꓬꓲ ꓠꓬꓲ ꓓꓳ ꓫꓵ ꓠꓽ ꓠꓲ ꓟꓬꓽ ꓟ ꓟꓯꓼ ꓫꓵ ꓣꓳ ꓔꓯ ꓗꓷ ꓬꓲ ꓟꓯꓼ ꓪꓴꓸ ꓡꓰ ꓢꓯꓸ ꓢꓯꓸ ꓣꓳ ꓟꓶ ꓡꓰꓳ ꓐꓰ ꓐꓯ ꓟ ꓓꓳ ꓚ ꓟꓸ ꓖꓶ ꓩꓴ ꓡ ꓥꓳ꓿ 2011 ꓘꓳ 12 ꓦ ꓟ 30 ꓠꓬꓲ ꓠꓯꓼ ꓙꓲ ꓗꓪ ꓡꓯꓼ ꓘꓰ ꓗꓳꓹ ꓟꓯꓼ ꓘꓶꓽ ꓗꓪ ꓟꓬꓽ ꓟ ꓟꓯꓼ ꓫꓵ ꓣꓳ ꓔꓯ KNL ꓐꓰ PDF ꓡꓰ ꓢꓯꓸ ꓢꓯꓸ ꓣꓳ ꓟꓶꓽ ꓐꓰ ꓓꓳ ꓙꓳ ꓡ ꓡꓳ꓿ ꓡꓯꓼ ꓘꓰ ꓗꓳꓹ ꓙ ꓖꓴ ꓬꓯꓼ ꓔꓯ ꓖꓴ ꓑ ꓕꓲ ꓗꓪ ꓟꓳꓻ ꓓꓳ ꓕꓲ ꓦꓲ ꓐꓰ ꓟꓯꓼ ꓶꓻ ꓤ ꓟꓬꓹ ꓝꓮꓲ ꓟꓯꓼ ꓫꓵ ꓣꓳ ꓣꓳ ꓟꓶꓽ ꓐꓰ ꓖꓳ ꓗꓪ ꓟꓳꓻ ꓢꓴ ꓕꓲ ꓣꓳ ꓡꓰ ꓓꓳ ꓙꓳ ꓡ ꓡꓳ꓿ ꓬꓲ ꓪꓽ ꓔꓯ KNLA ꓟꓯꓼ ꓪꓴꓸ ꓡꓰ ꓟꓯꓼ ꓘꓶꓽ ꓗꓪ ꓣꓳ ꓟꓶ ꓢꓴ Prisoners of War ꓪꓴꓸ ꓔꓯ ꓡꓳꓸ ꓙ ꓚꓱꓹ ꓡꓳꓸ ꓚ ꓙꓲ ꓙꓲ ꓜꓳꓽ ꓜꓳꓽ ꓡꓳꓸ ꓔ ꓡꓳ ꓐꓰ ꓐꓯ ꓡꓳ꓿ ꓟꓬꓽ ꓟ ꓟꓯꓼ ꓠꓬ ꓡꓲ ꓒꓲꓼ ꓜꓳꓽˍ ꓟ ꓙꓲˍ ꓟ ꓟꓯꓼ Standard Army ꓥ ꓡꓳ ꓐꓰ ꓐꓯ ꓔꓬ ꓥ ꓟꓲ ꓚꓲ ꓛꓬ ꓗꓴꓷꓼ ꓔꓯ ꓑꓸ ꓫꓬꓼ ꓔꓯ ꓜꓽ ꓠꓱ ꓞꓳ ꓟꓳꓽ ꓟꓽ ꓢꓲ ꓢꓰꓼ ꓔꓬ ꓟ ꓝꓮꓲ ꓬꓲ ꓪꓽ ꓧꓪꓸ ꓡꓰ ꓠꓬꓲ ꓮ ꓡꓲ ꓜꓳꓽ ꓜꓳꓽ ꓬꓰ ꓢꓴ ꓟꓯꓼ ꓡꓲ ꓒꓲꓼ ꓔꓯ ꓟꓽ ꓛꓳ ꓢꓴ ꓥ ꓡꓳ꓿ ꓖꓳ ꓟ ꓑꓶꓸ ꓓꓴ ꓟꓬꓽ ꓟ ꓟꓯꓼ ꓔꓯ ꓜꓲꓽ ꓜꓲꓽ ꓑꓲꓹ ꓑꓲꓹ ꓬꓰ ꓢꓴ ꓟꓯꓼ ꓔꓯ-ꓣꓳ-ꓣꓷ-ꓢꓲ ꓥ ꓡꓳ ꓐꓰ ꓢꓪꓸ ꓖꓶ ꓡ ꓠꓹ ꓟ NUG ꓡꓰ ꓟꓲ ꓠꓯ ꓗꓴꓷꓼ ꓜꓴ ꓔꓯ ꓓꓰꓽ ꓔ ꓟ ꓙꓳˍ ꓡꓳ꓿ 2011 ꓘꓳ 12 ꓦ ꓟ 16 ꓠꓬꓲ ꓗꓪ ꓥ ꓟꓲ ꓟꓬꓽ ꓟ ꓟꓯꓼ ꓛꓳꓼ ꓣꓳ BGF ꓠꓬꓲꓽ ꓣꓳ ꓔꓯ ꓢꓯꓸ ꓢꓯꓸ ꓣꓳ ꓟꓶ ꓔ ꓟ ꓥ ꓡꓳ꓿